ꓠꓯ ꓕꓱ ꓟ ꓗꓪ ꓠꓬ ꓜꓻ ꓦꓰꓼ ꓟꓷꓼ ꓢꓲ ꓫꓵꓻ ꓟ ꓢꓲ ꓟꓽ ꓞꓲ ꓠꓱ ꓠꓲꓹ ꓦꓰꓼ ꓟꓷꓼ ꓢꓲ ꓫꓵꓻ ꓟ ꓟꓬꓽ ꓡꓳ ꓐꓰ ꓢꓲ ꓫꓬ ꓢꓴ ꓕꓲ-ꓣꓲ-ꓤ ꓡꓰ ꓐꓯ ꓔ ꓡꓳ꓿ ꓧꓪꓽ ꓗꓳ ꓓꓳ ꓐꓱ ꓶ ꓜꓻ ꓦꓰꓼ ꓟꓷꓼ ꓟ ꓠꓬ ꓕꓲ ꓑꓹ ꓤ ꓥ ꓡꓳ꓿ ꓗꓳ ꓡꓳ ꓐꓯ ꓥ ꓟꓲ ꓠꓱ ꓠꓲꓹ ꓦꓰꓼ ꓟꓷꓼ ꓟ ꓠꓬ ꓮ ꓕꓯˍ ꓟꓲ ꓓꓻ ꓡꓳ꓿ ꓞꓳ ꓤ ꓠꓬ ꓠꓱ ꓠꓲꓹ ꓦꓰꓼ ꓟꓷꓼ ꓟ ꓑꓶꓸ ꓓꓴ ꓫꓵꓻ ꓫꓵꓽ ꓪ ꓜꓲ ꓟꓬꓽ ꓡꓳ ꓐꓰ ꓜꓲ ꓫꓬ ꓢꓴ ꓕꓲ-ꓣꓲ-ꓤ ꓡꓰ ꓐꓯ ꓔ ꓡꓳ꓿ ꓬꓲꓼ ꓤ ꓠꓬꓲ ꓤ ꓐꓴ ꓪꓴ-ꓢ ꓠꓬ ꓠꓱ ꓠꓲꓹ ꓥ ꓡꓳ꓿ ꓪꓴ-ꓢ ꓠꓱ ꓠꓲꓹ ꓠꓬ ꓮ ꓡꓲ ꓪꓴꓸ ꓞꓲ ꓪꓴꓽˍ ꓡ ꓐꓰ ꓐꓯˍ ꓟ ꓢꓲ ꓫꓬ ꓕꓳ ꓶ ꓔꓯ ꓧꓶꓸ ꓕꓯ ꓣꓳ ꓠ ꓠꓹ ꓓꓴ ꓬꓰ ꓡꓯ꓿ ꓢꓸ ꓠꓯ ꓠꓬ ꓞꓲ ꓦꓰꓼ ꓠꓽ ꓟ ꓢꓲ ꓒꓽ ꓦꓬꓼ ꓠꓬꓲ ꓥ ꓡꓳ꓿ ꓶꓼ ꓓꓳ ꓫꓱꓹ ꓣꓴ ꓕꓳ ꓶ ꓟ-ꓕꓲ ꓕꓳ ꓶ 14 ꓕꓱ 13 ꓝꓲꓸ ꓗꓪ ꓐꓰ 21 ꓝꓲꓸ ꓗꓪ ꓞꓲ ꓣꓳ ꓧꓶꓸ ꓕꓯ ꓠ ꓠꓹ ꓓꓴ ꓬꓰ ꓡꓯ꓿ ꓬꓰ-ꓢꓴ ꓠꓬ ꓖꓳ ꓗꓪ ꓐꓰ ꓡꓲ ꓜꓲꓽ ꓢꓲ ꓢꓲ ꓡꓲ ꓟ ꓡꓲ ꓞꓲ ꓕꓲ ꓔꓳꓸ ꓗꓪ ꓙꓱ ꓙꓰˍ ꓡꓳ꓿ ꓕꓱ ꓟ ꓔꓯ ꓡꓳ ꓒꓱ ꓘꓹ ꓒꓱ ꓗꓪ ꓔꓬ ꓟ ꓞꓳ ꓜꓴꓻ ꓐꓴ ꓢꓷꓸ ꓡꓰˍ ꓠꓬ ꓬꓲ ꓔꓯ ꓧꓪ ꓙꓰˍ ꓡꓳ꓿ ꓬꓰ-ꓢꓴ ꓠꓬ ꓡꓲ ꓗꓪ ꓐꓰ ꓓꓳ ꓡ ꓢꓲ ꓞꓳ ꓜꓴꓻ ꓞꓳ ꓟꓯꓼ ꓔꓯ ꓟꓳꓻ ꓗꓷ ꓠꓬ ꓬꓲ ꓪꓽ ꓔꓯ ꓫꓱꓸ ꓤˍ ꓠꓬꓲ ꓬꓲ ꓪꓽ ꓗꓪ ꓟ ꓠꓻ ꓢꓴ ꓒꓬꓽ ꓢꓴ ꓔꓯ ꓫꓬꓻ ꓓꓻ ꓡꓰ ꓝꓲˍ ꓡꓳ꓿ ꓟꓲ ꓬꓰˍ ꓕꓯ ꓛꓳꓽ ꓒꓯꓹ ꓐꓴ ꓠꓬ ꓬꓰ-ꓢꓴ ꓔꓯ ꓡ ꓢꓲ ꓕꓱ ꓗꓪ ꓠꓽ ꓡꓲ ꓞꓲ ꓥ ꓢꓲ ꓟꓲꓽˍ ꓟꓲ ꓟꓲ ꓬꓳ ꓘꓹ ꓗꓪ ꓜꓽ ꓓꓴ ꓪꓴꓻ ꓜꓽ ꓬꓰ ꓠꓹ ꓟ ꓞꓳ ꓜꓴꓻ ꓔꓯ ꓙꓰ ꓝꓲ ꓐꓯˍ ꓡꓳ꓿ ꓬꓰ-ꓢꓴ ꓠꓽ ꓬꓲ ꓪꓽ ꓔꓯ ꓬꓲ ꓪꓽ ꓙꓰ ꓟꓽ ꓛꓵ꓾ ꓠꓴ ꓪꓽ ꓡꓰ ꓬꓲ ꓪꓽ ꓔꓯ ꓖꓶ ꓜꓽ ꓐꓯˍ ꓡꓳ꓿ ꓬꓲ ꓪꓽ ꓡꓰ ꓬꓲ ꓔꓯ ꓥꓪ ꓠꓴꓽ ꓠꓬ ꓕꓱ ꓗꓪ ꓑ ꓑ ꓥꓪꓽ ꓑꓬ ꓐꓰ ꓥꓪꓸ ꓠꓬꓲꓽ ꓟ ꓙꓳˍ ꓡꓳ ꓐꓯˍ ꓡꓳ꓿ ꓬꓲ ꓡꓰ ꓗꓳ ꓟ ꓔꓯ ꓔꓯꓹ ꓖꓶ ꓡꓯ ꓐꓯˍ ꓡꓳ꓿ ꓬꓲ ꓠꓬ ꓞꓳ ꓜꓴꓻ ꓔꓯ ꓟꓳꓼ ꓕꓯꓽ ꓢꓲ ꓗꓪ ꓠꓬꓲ ꓠꓸ ꓠꓹ ꓟ ꓕꓵꓼ ꓪꓽ ꓖꓶˍ ꓡꓳ꓿ ꓑ ꓑ ꓥꓪꓽ ꓑꓬ ꓐꓰ ꓥꓪꓸ ꓠꓬꓲꓽ ꓟ ꓣꓴ ꓔ ꓢꓲ ꓠꓬꓲ ꓟꓴꓽ ꓗꓪ ꓗꓪ ꓡꓳꓸ ꓢꓲ ꓶꓼ ꓥꓳꓽ ꓙꓱꓽ ꓗꓷ ꓠꓬ ꓑ ꓑ ꓦꓶ ꓢꓲ ꓛꓳꓽ ꓒꓯꓹ ꓐꓴ ꓔꓯ ꓖꓶ ꓢꓲ ꓠꓬꓲ ꓞꓳ ꓜꓴꓻ ꓔꓯ ꓑꓶ ꓖꓶ ꓝꓲˍ ꓡꓳ꓿ ꓗꓳ ꓡꓱ ꓠꓬꓲ ꓬꓲ ꓪꓽ ꓮꓽ ꓙꓵ ꓜꓽ ꓐꓳ ꓡꓰ ꓗꓷ ꓗꓸ ꓠꓯꓸ ꓙꓲ ꓡꓰ ꓟ ꓬꓲ ꓧꓶꓽ ꓬꓲ ꓟꓲ 12 ꓠꓴꓸ ꓘꓳꓽ ꓒ ꓐꓲ ꓖꓳ ꓢ ꓟꓶˍ ꓡꓳ꓿ ꓜꓽ ꓢꓴ ꓠꓬ ꓤ ꓟꓶ ꓤ ꓐꓰ ꓤ ꓠꓱ ꓤ ꓟꓽ ꓢꓪꓸ ꓢꓪꓸ ꓞꓳ ꓒꓸ ꓤ ꓡꓰ 5000 ꓣꓴ ꓞꓲ ꓙꓳˍ ꓡꓳ꓿ ꓕꓱ ꓟ ꓠꓬ ꓪꓴ-ꓢ ꓬꓲ ꓶꓼ ꓓꓳ ꓫꓱ ꓓꓳ ꓥ ꓡꓳ꓿ ꓬꓲꓼ ꓤ ꓠꓬꓲ ꓤ ꓐꓴ ꓢꓲ ꓫꓬ ꓕꓳ ꓶ ꓕꓱ ꓟ ꓘꓴꓽ ꓗꓪ ꓢꓲ ꓒꓽ ꓬꓰ-ꓢꓴ ꓬꓲ ꓝꓲ ꓓꓴ ꓐꓰ ꓢꓲ ꓒꓽ ꓬꓰ-ꓢꓴ ꓬꓲ ꓠꓲꓹ ꓟ ꓔꓯ ꓣꓳ ꓟꓳˍ ꓡꓳ꓿ ꓬꓲ ꓝꓲ ꓓꓴ ꓐꓴ ꓠꓬ ꓡ ꓞꓳ ꓮꓽ ꓟꓬꓹ ꓔꓯ ꓟꓳꓻˍ ꓕꓯ ꓬꓲ ꓪꓽ ꓫꓸ ꓙꓵ ꓡꓰˍ ꓟ ꓙꓳˍ ꓡꓳ꓿ ꓬꓲ ꓪꓽ ꓪꓴꓽ ꓧꓶ ꓡꓰˍ ꓟ ꓬꓲ ꓪꓽ ꓚꓲ ꓛꓬ ꓐꓱ ꓶ ꓪꓴꓽ ꓧꓶ ꓡꓰˍ ꓟ ꓔꓯ ꓙꓳˍ ꓡꓳ꓿ ꓬꓲ ꓪꓽ ꓠꓻ ꓡꓰ ꓟ ꓔꓯ ꓙꓳˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓞꓳ ꓜꓴꓻ ꓐꓴ ꓪꓴꓽ ꓧꓶ ꓡꓰ ꓟ ꓔꓯ ꓙꓳˍ ꓡꓳ꓿ ꓞꓳ ꓜꓴꓻ ꓐꓴ ꓠꓻ ꓡꓰˍ ꓟ ꓔꓯ ꓬꓲ ꓙꓳˍ ꓡꓳ꓿ ꓖꓳ ꓡꓱ ꓠꓬꓲ ꓬꓲ ꓝꓲ ꓓꓴ ꓐꓴ ꓐꓰ ꓢꓲ ꓒꓽ ꓬꓰ-ꓢꓴ ꓓꓵꓽ ꓙꓽˍ ꓟ ꓟꓽ ꓫꓱꓸ ꓡꓯꓽ ꓘꓳ꓿ ꓟꓴꓽ ꓪꓽ ꓡꓱ ꓘꓳ꓿ ꓬꓲ ꓝꓲ ꓓꓴ ꓐꓴ ꓠꓬ ꓚꓲ ꓛꓬ ꓐꓱ ꓶ ꓡꓰ ꓓꓵꓽ ꓙˍ ꓡꓳ꓿ ꓚꓲ ꓛꓬ ꓫꓸ ꓙꓵ ꓬꓰˍ ꓟ ꓚꓲ ꓛꓬ ꓠꓻ ꓡꓰˍ ꓟ ꓕꓲ ꓡꓰˍ ꓟ ꓔꓯ ꓓꓵꓽ ꓙˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓞꓳ ꓜꓴꓻ ꓐꓴ ꓐꓱ ꓶ ꓓꓵꓽ ꓙˍ ꓡꓳ꓿ ꓕꓱ ꓟ ꓠꓬ ꓪꓴ-ꓢ ꓬꓲ ꓠꓱ ꓠꓲꓹ ꓥ ꓡꓳ꓿ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓠꓬ ꓮ ꓕꓯ ꓥ ꓟꓲ ꓠꓱ ꓠꓲꓹ ꓡꓱ ꓐꓲ ꓞꓹ ꓓꓻˍ ꓡꓳ꓿ ꓬꓲ ꓠꓯꓸ ꓘꓴꓽ ꓗꓪ ꓙꓳˍ ꓟ ꓠꓱ ꓠꓲꓹ ꓠꓬ ꓮꓸ ꓫꓵ ꓥ ꓟꓲ ꓗꓽ ꓕ ꓟꓽ ꓐ ꓡ꓿ ꓬꓲ ꓣꓳ ꓔꓯ ꓠꓱˍ ꓟ ꓠꓱ ꓠꓲꓹ ꓠꓬ ꓮꓸ ꓫꓵ ꓥ ꓟꓲ ꓗꓽ ꓕ ꓟꓽ ꓐ ꓡ ꓐꓰ ꓢꓲ ꓫꓸ ꓕꓳ ꓶ ꓗꓪ ꓓꓵˍ ꓡꓳ꓿ ꓠꓬꓲꓸ ꓠꓬꓲ ꓠꓴ ꓥꓪ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓠꓱ ꓠꓲꓹ ꓑꓶꓸ ꓓꓴ ꓫꓸ ꓙꓵ ꓔꓬ ꓢꓴ ꓔꓯ ꓬꓰ ꓙ ꓠꓹ ꓟ꓿ ꓠꓬꓲꓸ ꓠꓬꓲ ꓠꓴ ꓥꓪ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓚꓲ ꓫꓬ ꓢꓴ ꓟ-ꓓ ꓕꓱ-ꓤ ꓐꓲ ꓐꓯ ꓔ ꓟ ꓡꓰ ꓐꓰ ꓞꓳ ꓤ ꓟꓬꓽ ꓐꓱ ꓠꓬ ꓜꓽ ꓓꓴ ꓢꓲ ꓟꓽ ꓞꓲ ꓠꓱ ꓠꓲꓹ ꓦꓲ ꓟꓶ ꓔꓬ ꓡꓳ ꓐꓯ ꓟ ꓔꓯ ꓓꓵꓽ ꓙ ꓡꓯ꓿ ꓠꓬꓲꓸ ꓠꓬꓲ ꓢꓲ ꓒꓽ ꓬꓰ-ꓢꓴ ꓡꓰ ꓐꓰ ꓣꓳ ꓥ ꓟꓲ ꓚꓲ ꓛꓬ ꓐꓱ ꓶ ꓮ ꓘꓶꓸ ꓟꓽ ꓓꓵꓽ ꓙ ꓐꓰ ꓢꓴ ꓔꓯ ꓬꓲꓻ ꓙ ꓗꓴꓸ ꓠꓹ ꓟ꓾ ꓢꓴ ꓔꓯ ꓠꓲꓹ ꓟ ꓠ ꓗꓴꓸ ꓠꓹ ꓟ ꓥ ꓟꓲ ꓢꓲ ꓫꓬ ꓕꓳ ꓶ ꓗꓪ ꓣꓳ ꓔꓯ ꓟꓳꓸ ꓖꓶ ꓡ ꓡꓳ꓿ ꓣꓳ ꓟꓲ ꓠꓯ ꓕꓱ ꓟ ꓗꓪ ꓢꓴ ꓔꓯ ꓠꓱ ꓠꓲꓹ ꓟꓳꓸ ꓖꓶ ꓠꓹ ꓟ ꓐꓱ ꓶ ꓠꓬ ꓣꓳ ꓠꓬ ꓧꓶꓸ ꓕꓯ ꓢꓲ ꓒꓽ ꓬꓰ-ꓢꓴ ꓬꓲ ꓠꓱ ꓠꓲꓹ ꓔꓯ ꓘꓳ ꓣꓴ ꓠ ꓔ ꓡꓳ꓿ ꓢꓲ ꓒꓽ ꓬꓰ-ꓢꓴ ꓬꓲ ꓠꓱ ꓠꓲꓹ ꓠꓬ ꓣꓳ ꓕꓯꓽ ꓢꓲ ꓗꓪ ꓮ ꓕꓯˍ ꓟꓲ ꓙꓳˍ ꓟ ꓑꓶꓸ ꓓꓴ ꓬꓲ ꓠꓱ ꓠꓲꓹ ꓣꓳ ꓟꓶ ꓡꓰ ꓢꓲ ꓡꓰ ꓣꓳ ꓠꓬ ꓢꓴ ꓔꓯ ꓖꓶ ꓐ ꓡ ꓡꓳ꓿ ꓢꓲ ꓒꓽ ꓬꓰ-ꓢꓴ ꓬꓲ ꓠꓱ ꓠꓲꓹ ꓔꓯ ꓣꓳ ꓟꓽ ꓟꓶ ꓟꓶ ꓟꓽ ꓪ ꓪ ꓐꓰ ꓣꓳ ꓠꓬ ꓮ ꓡꓲ ꓥ ꓟꓲ ꓢꓴ ꓔꓯ ꓖꓶ ꓟꓽ ꓐ ꓡ꓿ ꓣꓳ ꓔꓯ ꓟꓽ ꓙꓳ ꓟ ꓢꓴ ꓔꓯ ꓣꓳ ꓖꓶ ꓟꓽ ꓐ ꓡ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓟꓲꓽ ꓕꓯ ꓜꓲ ꓡ ꓕꓯ ꓟꓲꓽ ꓟꓲ ꓓꓳ ꓡ ꓕꓯ ꓢꓲ ꓒꓽ ꓬꓰ-ꓢꓴ ꓠꓬ ꓥꓪ ꓔꓯ ꓠꓲꓹ ꓠꓵ ꓔꓬ ꓡꓳ꓾ ꓥꓪ ꓔꓯ ꓢꓷꓸˍ ꓡꓳ ꓐꓰ ꓐꓯˍ ꓟ ꓔꓯ ꓙꓵꓻ ꓢꓲ ꓠꓬꓲ ꓕꓲ ꓠꓬꓲ ꓕꓲ ꓠꓬꓲ ꓞꓳ ꓙꓳ ꓟ ꓦꓬꓼ ꓠꓬꓲ ꓗꓪ ꓠꓱ ꓠꓲꓹ ꓖꓳ ꓟ ꓗꓪ ꓐꓰ ꓣꓳ ꓢꓲ ꓠꓬꓲ ꓠꓱꓸ ꓐꓯꓼ ꓢꓴ ꓔꓯ ꓥ ꓟꓲ ꓠꓱ ꓠꓲꓹ ꓖꓶ ꓐ ꓡ ꓠꓹ ꓟ꓿ ꓮ ꓕꓯ ꓥ ꓟꓲ ꓚꓲ ꓛꓬ ꓐꓱ ꓶ ꓡꓰ ꓟꓽ ꓓꓵꓽ ꓙꓽ ꓐꓰ ꓠꓱꓸ ꓐꓯꓼ ꓢꓴ ꓐꓱ ꓶ ꓥ ꓟꓲ ꓓꓵꓽ ꓙꓽ ꓗꓳꓸ ꓠꓹ ꓟ ꓣꓳ ꓚꓱꓹ ꓞꓲ ꓙꓰ ꓡꓯ꓿